ꓓꓴ ꓐꓱ ꓶ ꓪꓽ ꓘꓴ ꓶ ꓕꓲ ꓶ ꓶ ꓢꓴ ꓠꓬ ꓟꓸ ꓒ ꓐ ꓠꓽ ꓐ ꓗꓪ ꓐꓰ ꓪꓽ ꓘꓴ ꓡꓯꓼ ꓙꓱ ꓖꓶ ꓡ ꓥꓳ꓿ แผนการของพระเจ้า ꓪꓴ-ꓢ ꓡꓰ ꓙ ꓖꓴ ꓔ ꓟ ꓟꓲꓽ ꓐꓱ ꓘꓶ꓿ กำลังทำงานอยู่เบื้องหลังคริสตจักรแห่งนี้ ꓣꓳ ꓘꓴ ꓢꓴ ꓢꓴ ꓠꓯꓸꓼ ꓗꓪ ꓬꓲ ꓔꓬ ꓡꓳ꓿ เอเมน။ ꓮ ꓟꓯ꓿ พูดแล้วก็ขนลุก ꓢ ꓪ ꓛꓳ ꓠꓬ ꓬꓲ ꓟꓲ ꓙꓳ ꓡꓳ ꓥ꓿ เพราะว่าข้าพเจ้าก็ไม่มั่นใจว่าอาจารย์ชวลิตจะโดยพระคุณของพระเจ้า ꓪꓴ-ꓢ ꓬꓲ ꓙꓲ ꓟ ꓐꓰ อาจารย์ชวลิตและทีมงานจะสร้างคริสตจักรได้ใหญ่ขนาดนี้ ꓠꓴ ꓤ ꓠꓴ ꓐꓴ ꓥꓳ ꓐꓳ ꓡꓰ ꓠꓬꓲ ꓐꓹ ꓐꓳ ꓠꓴ ꓶ ꓟꓶ ꓓꓵꓽ ꓖꓶ ꓡꓯ꓾ ꓠꓴ ꓫꓵꓽ ꓫꓬ ꓟ ꓦ ꓬꓲ ꓪꓽ ꓕꓯꓽ ꓢꓲ ꓗꓪ ꓔꓬ ꓡꓯ꓾ ꓠꓴ ꓟꓴꓽ ꓗꓪ ꓝꓲ ꓓꓴ ꓐꓴ ꓠꓲ ꓡꓳꓸ ꓙ ꓖꓶ ꓡꓯ꓾ ꓠꓴ ꓪꓽ ꓠꓬꓲˍ ꓟ ꓢꓯꓼ ꓪꓽ ꓬꓲ ꓪꓽ ꓕꓯꓽ ꓢꓲ ꓗꓪ ꓣꓳ ꓖꓶ ꓢꓯꓸ ꓬꓲ ꓪꓽ ꓥ ꓟꓲ ꓗꓴꓸ ꓓꓵ ꓞꓳ ꓕꓱ ꓟ ꓡꓯ ꓖꓳ ꓪꓴꓸ ꓟꓸ ꓟ ꓗꓪ ꓗꓸ ꓗꓸ ꓠꓴ ꓐꓯ ꓘꓶ ꓗꓪ ꓓꓵꓽ ꓙ ꓟ ꓠꓴ ꓐꓯ ꓘꓶ ꓚ ꓟꓸ ꓖꓶ ꓐ ꓡ ꓝꓲ ꓬꓲ ꓪꓽ ꓕꓲ ꓣꓳ ꓕꓲ ꓣꓳ ꓕꓯꓽ ꓢꓲ ꓗꓪ ꓠꓴ ꓟꓶ ꓓꓵꓽ ꓖꓶ ꓡꓯ ꓐꓯ ꓢꓴ ꓟꓸ ꓠꓴ ꓕꓲ ꓠꓬ ꓕꓲ ꓙ ꓟ ꓬꓰ-ꓢꓴ ꓟꓲ ꓗꓪ ꓐꓰ ꓙꓰˍ ꓥꓳ ꓕꓲ ꓝꓮꓲ ꓠꓬ ꓣꓳ ꓪꓽ ꓘꓴ ꓠꓬꓲ ꓓꓵꓽ ꓑꓮꓲ ꓪꓽ ꓘꓴ ꓜꓲ ꓓꓴ ꓠꓬ ꓖꓴ ꓡꓳ ꓖꓴ ꓡꓰ ꓠꓹ ꓟꓲ ꓥ꓿ ꓟꓲ ꓙꓬ ꓢꓲ ꓗꓪ ꓔꓲ ꓔ ꓟ ꓤ ꓪꓴꓽ ꓡꓳ ꓪꓳ ꓔꓯ ꓥꓳ ꓥ꓿ ꓫꓸ ꓟꓳ ꓑꓮꓲ ꓫꓸ ꓟꓳ ꓟ ꓑꓮꓲ ꓜꓲ ꓓꓴ ꓔꓯ ꓥꓳ ꓣꓳ ꓙꓲˍ ꓥꓳ꓿ สำหรับพิธีเปิดโบสถ์ใหม่ก็หมดแล้วนะครับ ต่อไปจะเป็นการพิธีสำหรับการถวายผลแรกนะครับ ที่จะมาถวายผลแรกให้กับพระเจ้านะครับ หรือที่เรียกกันว่ากินข้าวใหม่นะครับ ꓕꓱ ꓗꓪ ꓐꓰ ꓙꓲˍ ꓥꓳ ꓐꓯ ꓠꓬ ꓣꓳ ꓘꓰꓸ ꓙꓽ ꓕꓲ ꓟ ꓡꓰ ꓕꓲ ꓟ ꓗꓪ ꓣꓳ ꓢꓲ ꓡꓳ ꓡꓯꓼ ꓡꓳ ꓟꓽ ꓐꓯ ꓟꓴ ꓗꓪ ꓙꓽ ꓟꓲ ꓔ ꓟ ꓮꓽ ꓙꓵ ꓔꓯ ꓣꓳ ꓮ ꓡ ꓗ ꓕꓲ ꓟ ꓡꓰ ꓕꓲ ꓟ ꓣꓳ ꓫꓱꓸ ꓖꓶ ꓓꓵꓽ ꓙꓲˍ ꓥꓳ꓿ ต่อไปจะเป็นการแสดงของแต่ละคริสตจักรที่ได้เตรียมมานะครับ เพื่อจะมาสรรเสริญพระเจ้า ꓠꓽ ꓪꓴ-ꓢ ꓐꓰ ꓫꓵꓻ ꓖꓶ ꓕꓯ ꓠꓬꓲ ꓪꓴꓽ ꓠꓬꓲ ꓠꓽ ꓪꓴ-ꓢ ꓐꓰ ꓠꓬꓲ ꓪꓴꓽ ꓢꓲ ꓠꓲ ꓮ ꓡꓲ ꓘꓪ ꓛꓲ ꓛꓲ ꓗꓹ꓿ ꓥꓪ ꓟꓳꓻ ꓗꓪ ꓟ ꓟꓬ ꓢꓶ꓾ ꓥꓪ ꓑ ꓙꓽ ꓓꓴ ꓠꓸ ꓑꓳ꓾ ꓥꓪ ꓡꓳꓸ ꓐꓬ ꓟ ꓗꓳꓹ ꓓꓵ ꓮꓽ ꓙꓵ ꓠꓬ ꓪꓴ-ꓢ ꓡꓯꓼ ꓫꓴ ꓥꓳ꓿ ꓥꓪ ꓙꓲ ꓗꓪ ꓟ ꓙꓵ ꓔꓯ꓾ ꓥꓪ ꓣꓴ ꓗꓪ ꓟ ꓡꓯꓼ ꓒꓯꓹ꓾ ꓟꓪ ꓜꓽ ꓗꓪ ꓟ ꓟꓶ ꓠꓴ꓿ ꓮꓽ ꓙꓵ ꓠꓬ ꓪꓴ-ꓢ ꓡꓯꓼ ꓫꓴ ꓥꓳ꓿ ꓟꓪ ꓗꓳ ꓓꓵ ꓗꓪ ꓐꓰ ꓙꓵꓻ ꓫꓬ ꓟ ꓬꓲ ꓓꓴ ꓒꓬꓱꓼ ꓡ ꓝꓲ ꓪꓴ-ꓢ ꓐꓱ ꓫꓱ ꓠꓴ ꓟ ꓥꓳ꓿ ꓟꓪ ꓗꓳ ꓓꓵ ꓗꓪ ꓐꓰ ꓢꓲ ꓫꓬ ꓟ ꓬꓲ ꓓꓴ ꓒꓬꓱꓼ ꓡ ꓝꓲ ꓕꓲ ꓔ ꓟ ꓗꓪ ꓡꓳ ꓐꓬ ꓟ ꓞꓳ ꓤ ꓕꓲ ꓣꓳ ꓒꓬꓱꓼ ꓡ ꓝꓲ ꓡꓯ꓿ꓟꓪ ꓟꓳꓻ ꓗꓪ ꓟ ꓠꓬ ꓢꓲ ꓟꓪ ꓮ ꓙ ꓓꓴ ꓠ ꓑꓳ ꓟꓪ ꓡꓳ ꓐꓬ ꓟ ꓗꓳ ꓓꓵ ꓮꓽ ꓙꓵ ꓠꓬ ꓪꓴ-ꓢ ꓡꓯꓼ ꓫꓴ ꓥꓳ꓿ ꓟꓪ ꓗꓳ ꓓꓵ ꓗꓪ ꓐꓰ ꓙꓵꓻ ꓫꓬ ꓟ ꓬꓲ ꓓꓴ ꓒꓬꓱꓼ ꓡ ꓝꓲ ꓪꓴ-ꓢ ꓐꓱ ꓫꓱ ꓠꓴ ꓟ ꓐꓴ ꓥꓳ꓿ ꓟꓪ ꓗꓳ ꓓꓵ ꓗꓪ ꓐꓰ ꓢꓲ ꓫꓬ ꓟ ꓬꓲ ꓓꓴ ꓒꓬꓱꓼ ꓡ ꓝꓲ ꓕꓲ ꓔ ꓟ ꓗꓪ ꓡꓳ ꓐꓬ ꓟ ꓞꓳ ꓤ ꓕꓲ ꓣꓳ ꓒꓬꓱꓼ ꓡ ꓝꓲ ꓡꓯ꓿ ꓟꓪ